ꓧꓪ ꓧꓪ ꓠꓬꓲꓸ ꓠꓬꓲ ꓥ ꓟꓲ ꓣꓳ ꓡꓲ ꓢꓴ ꓓꓳ ꓫꓵ ꓐꓯ ꓒꓬꓱ ꓔꓶ ꓡꓲ ꓢꓴ ꓜꓲ The Lisu Times ꓗꓪ ꓐꓰ ꓮꓽ ꓙꓵ ꓢꓴ ꓔꓯ ꓞꓳ ꓒꓵꓽ ꓢꓲ ꓠꓬꓲ ꓒꓬꓱ ꓔꓯ ꓟ ꓫꓵꓽ ꓪꓴ ꓔꓯ ꓠꓬꓲꓸ ꓠꓬꓲ ꓥ ꓟꓲ ꓕꓲ ꓟ ꓑꓶꓸ ꓞꓹ ꓕꓲ ꓟ ꓡꓰ ꓚ ꓟꓸ ꓖꓶ ꓩꓴ ꓡ ꓥꓳ꓿ ꓖꓳ ꓡꓱ ꓠꓬꓲ ꓠꓴ ꓥ ꓟꓲ ꓢꓲ ꓢ ꓢꓲ ꓠꓬꓲ ꓡꓳꓹ ꓬꓲ ꓗꓪ ꓛꓲ ꓣꓳ ꓓꓳ ꓫꓵ ꓔꓯ ꓕꓲ ꓟ ꓑꓶꓸ ꓞꓹ ꓕꓲ ꓟ ꓠ ꓡꓳꓸ ꓠꓴ ꓡꓯ꓿ ꓠꓬꓲꓸ ꓠꓬꓲ ꓓꓳ ꓫꓵ ꓬꓲ ꓪꓴꓸ ꓕꓲ ꓟ ꓗꓪ ꓠꓽ ꓠꓲ ꓗꓴꓷꓼ ꓘꓴꓽ ꓗꓪ ꓟꓬ ꓟ ꓒꓴ ꓮ ꓓꓲ ꓜꓱꓽ ꓠ ꓔ ꓥ ꓠꓱꓸ ꓐꓯ ꓒꓴ ꓜꓱꓽ ꓟꓽ ꓓ ꓐꓰ ꓐꓯˍ ꓟ ꓓꓳ ꓚ ꓟꓸ ꓖꓶ ꓩꓴ ꓡ ꓥꓳ꓿ ꓟꓬ ꓟ ꓗꓴꓷꓼ ꓘꓴꓽ ꓗꓪ ꓠꓽ ꓠꓲ ꓗꓴꓷꓼ ꓙꓵꓽ ꓜꓴ ꓒꓴ ꓜꓱꓽ ꓚꓱꓹ ꓕꓱ ꓕꓲ ꓟ ꓟ ꓔꓯ ꓟꓬ ꓟ ꓒꓴ ꓮ ꓓꓲ ꓜꓱꓽ ꓠ ꓔ ꓥ ꓠꓱꓸ ꓐꓯ ꓒꓴ ꓠꓽ ꓠꓲ ꓜꓱꓽ ꓟꓽ ꓓ ꓐꓰ 2022 ꓘꓳꓼ 5 ꓦ ꓟ 25 ꓠꓬꓲ ꓕꓽ ꓟꓬ ꓟ ꓟꓯꓼ ꓗꓳ ꓢꓲ ꓒꓴ ꓞꓳ ꓦꓲ ꓚꓰ ꓗꓪ ꓐꓰ ꓕꓲ ꓪꓽ ꓕꓲ ꓟ ꓓꓳ ꓩꓴ ꓡ ꓡꓳ꓿ ꓕꓲ ꓪꓽ ꓕꓱ ꓟ ꓠꓽ ꓠꓲ ꓶꓻ ꓜꓽ ꓶꓻ ꓟꓲ ꓪꓴꓽˍ ꓟ ꓗꓪ ꓥ ꓠꓬ ꓒꓴ ꓛꓵꓽ ꓔ ꓟ ꓚꓱꓹ ꓖꓶˍ ꓟ ꓗꓪ ꓐꓶꓽ ꓗꓴꓷꓼ ꓒꓴ ꓠꓽ ꓠꓲ ꓜꓱꓽ ꓟꓽ ꓓ꓿ ꓟꓬ ꓟ ꓒꓴ ꓮ ꓡꓲ ꓜꓱꓽ ꓠ ꓔ ꓥ ꓐꓰ ꓕꓲ ꓪꓽ ꓬꓲ ꓫꓵꓼ ꓕꓱ ꓕꓲ ꓟ ꓟ ꓓꓳ ꓩꓴ ꓡ ꓡꓳ꓿ ꓮꓸ ꓫꓵ 4 ꓦ ꓟ 1 ꓠꓬꓲ ꓗꓪ ꓐꓰ ꓐꓶꓽ ꓗꓴꓷꓼ ꓒꓴ ꓮꓽ ꓙꓵ ꓠꓽ ꓠꓲ ꓑ ꓫꓵꓽ ꓜꓱꓽ ꓝꓲ ꓟꓽ ꓓ ꓐꓰ ꓕꓲ ꓪꓽ ꓓꓳ ꓩꓴ ꓡ ꓢꓲ ꓠꓬꓲ ꓮ ꓟꓶ ꓠꓽ ꓠꓲ ꓗꓴꓷꓼ ꓙꓵꓽ ꓜꓴ ꓗꓪ ꓐꓰ ꓟꓲꓽ ꓬꓰ ꓢꓴ ꓐꓴ ꓔꓯ ꓕꓲ ꓚ ꓠꓯꓸ ꓠꓯꓸ ꓕꓲ ꓪꓽ ꓕꓱ ꓕꓲ ꓟ ꓟ ꓖꓶ ꓩꓴ ꓡ ꓟ ꓥ ꓡꓳ꓿ ꓮꓽ ꓓꓳ ꓫꓵꓽ ꓟꓶ ꓕꓲ ꓟ ꓗꓪ ꓠꓽ ꓠꓲ ꓧꓪꓽ ꓒꓴ ꓥꓳꓽ ꓗꓪ ꓙꓳ ꓡꓲ ꓢꓴ ꓥꓳꓽ ꓢꓳ ꓓꓴ꓾ ꓡꓲ ꓢꓴ ꓥꓳꓽ ꓗꓪ ꓙꓳ ꓧꓪꓽ ꓒꓴ ꓥꓳꓽ ꓢꓳ ꓓꓴ ꓐꓱ ꓶ ꓣꓳ ꓙ ꓠꓸ ꓗꓪ ꓮꓯꓸ-ꓓꓴꓷ ꓮꓯ-ꓑꓲ-ꓡꓲ-ꓗꓷ-ꓫꓵꓽ ꓕꓲ ꓟ ꓕꓱ ꓡꓱ ꓫꓬꓹ ꓓꓴ ꓩꓴ ꓡ ꓟ ꓓꓳ ꓚ ꓟꓸ ꓖꓶ ꓩꓴ ꓡ ꓥꓳ꓿ ꓧꓪꓽ ꓒꓴ ꓥꓳꓽ ꓗꓪ ꓙꓳ ꓡꓲ ꓢꓴ ꓥꓳꓽ ꓐꓰ ꓐꓯ ꓢꓲ ꓠꓬꓲ English to Lisu ꓮꓯꓸ-ꓓꓴꓷ ꓮꓯ-ꓑꓲ-ꓡꓲ-ꓗꓷ-ꓫꓵꓽ ꓕꓲ ꓟ ꓲ-ꓓꓲ-ꓬ ꓗꓪ ꓔꓬ ꓟ ꓐꓲ ꓣꓳ ꓡꓲ ꓢꓴ ꓗꓪ ꓐꓰ ꓙꓽ ꓖꓶ ꓢꓲ ꓠꓬꓲ ꓬꓲ ꓪꓴꓸ ꓕꓲ ꓟ ꓫꓬꓹ ꓓꓴ ꓩꓴ ꓡ ꓡꓳ꓿ ꓕꓱ ꓕꓲ ꓟ ꓟ ꓕꓱ ꓡꓱ ꓫꓬꓹ ꓒꓬꓱꓼ ꓡ ꓟ ꓗꓪ ꓐꓰ ꓕꓲ ꓟꓵꓽ ꓕꓲ ꓟꓵꓽ ꓗꓪ ꓔꓬ ꓟ ꓬꓲꓼ ꓤ ꓠꓬꓲ ꓤ ꓐꓴ ꓕꓲ ꓐꓱ ꓗꓪ ꓚꓳ ꓕꓱ ꓕꓲ ꓟ ꓟ ꓠꓽ ꓠꓲ ꓮꓽ ꓘꓶꓸ ꓬꓰ ꓜꓳꓽ ꓣꓳ ꓟ ꓮꓽ ꓘꓶꓸ ꓪꓴꓽˍ ꓟ ꓟꓲꓽ ꓓꓽ ꓟ ꓕꓲ ꓟ ꓥꓳ꓿ ꓕꓱ ꓟ ꓠꓽ ꓠꓲ ꓣꓳ ꓡꓲ ꓢꓴ ꓫꓵꓽ ꓐꓱ ꓮꓽ ꓘꓶꓸ ꓪꓴꓽˍ ꓟ ꓔꓲ ꓖꓶ ꓓꓴ ꓕꓲ ꓟ ꓥꓳ ꓐꓰ ꓐꓯ ꓢꓲ ꓠꓬꓲ ꓟꓲ ꓓꓳꓽ ꓖꓶˍ ꓟ ꓕꓱ ꓟ ꓡꓰ ꓟꓽ ꓞꓲ ꓡꓲ ꓢꓴ ꓜꓶ ꓡꓲ ꓢꓴ ꓕꓯ ꓟ ꓕꓱ ꓕꓲ ꓟ ꓟ ꓔꓯ ꓫꓬꓹ ꓔꓶ ꓢꓴ ꓬꓲ ꓓꓵ ꓞꓳ ꓪꓴꓽ ꓮꓸ ꓓꓶꓸ ꓙꓬꓽ ꓡꓰ ꓥ ꓟꓲ ꓫꓱꓸ ꓖꓶ ꓓꓳ ꓟꓶ ꓩꓴ ꓡ ꓡꓳ꓿ ꓕꓳ ꓢꓴ ꓚꓱꓹ ꓕꓱ ꓕꓲ ꓟ ꓟ ꓔꓯ ꓐꓳ ꓢꓴ ꓜꓯꓻ ꓢꓴ ꓟꓸ ꓢꓴ ꓠꓽ ꓠꓲ ꓐꓲ ꓣꓳ ꓡꓲ ꓢꓴ ꓥ ꓢꓲ ꓠꓬꓲ ꓬꓲ ꓠꓬꓲ ꓩꓰ-ꓢꓲ-ꓐꓴ ꓑꓯꓹ ꓗꓪ꓾ ꓬꓴ-ꓔꓴ ꓗꓪ꓾ ꓪꓯꓼ ꓢꓯꓼ ꓗꓪ꓾ ꓪꓲ-ꓛꓬ ꓕꓱ ꓡꓱ ꓫꓴꓽ ꓗꓪ ꓕꓱ ꓡꓱ ꓢꓯꓼ ꓕꓵꓼ ꓢꓲ ꓠꓬꓲ ꓡꓲ ꓢꓴ ꓥꓳꓽ ꓗꓪ ꓙꓳ ꓧꓪꓽ ꓒꓴ ꓥꓳꓽ ꓟꓸ ꓖꓶˍ ꓟ꓾ ꓧꓪꓽ ꓒꓴ ꓥꓳꓽ ꓗꓪ ꓙꓳ ꓡꓲ ꓢꓴ ꓥꓳꓽ ꓟꓸ ꓖꓶˍ ꓟ ꓬꓰˍ ꓟ ꓕꓲ ꓣꓳ ꓥ ꓢꓲ ꓠꓬꓲ ꓮ ꓟꓶ ꓠꓽ ꓠꓲ ꓮꓯꓸ-ꓓꓴꓷ ꓐꓱ ꓮꓯ-ꓑꓲ-ꓡꓲ-ꓗꓷ-ꓫꓵꓽ ꓕꓲ ꓟ ꓬꓲ ꓪꓴꓸ ꓕꓱ ꓡꓱ ꓫꓬꓹ ꓓꓳ ꓩꓴ ꓡ ꓟ ꓥ ꓡꓳ꓿ ꓖꓳ ꓡꓱ ꓠꓬꓲ ꓐꓲ ꓣꓳ ꓡꓲ ꓢꓴ ꓗꓪ ꓙꓳ ꓢꓯꓼ ꓖꓶ ꓩꓴ ꓡ ꓓꓴ ꓟ ꓠꓽ ꓠꓲ ꓮ ꓟꓶ ꓠꓽ ꓠꓲ ꓣꓳ ꓠꓯꓸꓼ ꓗꓪ ꓙ ꓠꓸ ꓩꓳꓸ ꓕꓱ ꓕꓲ ꓟ ꓟ ꓙꓵꓻ ꓢꓴ ꓠꓯꓸꓼ ꓗꓪ ꓙꓳˍ ꓟ ꓑꓶꓸ ꓓꓴ ꓲ-ꓕ-ꓠꓯꓸ ꓙꓳˍ ꓕꓯ ꓠꓽ ꓠꓲ ꓧꓪꓽ ꓒꓴ ꓥꓳꓽ ꓢꓳ ꓙꓲ ꓪ ꓧꓶꓸ ꓕꓯ ꓡꓯꓼ ꓡꓰ ꓟꓽ ꓗꓷ ꓪ꓿ ꓖꓳ ꓡꓱ ꓠꓬꓲ ꓣꓳ ꓮꓽ ꓙꓵ ꓢꓴ ꓮꓽ ꓘꓶꓸ ꓢꓯꓼ ꓕꓵꓼ ꓢꓲ ꓠꓬꓲ ꓢꓲꓽ ꓢꓲ ꓢꓪꓽ ꓔꓯ ꓙꓰ ꓡꓯ ꓙꓵꓻ ꓙꓵꓻ ꓢꓳ ꓢꓲ ꓠꓬꓲ ꓙꓲˍ ꓟ ꓟꓲꓽ ꓬꓰ ꓙꓰ ꓡꓯ ꓐꓰ ꓐꓯ ꓢꓲ ꓠꓬꓲ Google Play Store ꓗꓪ ꓙꓰ ꓢꓲ ꓠꓬꓲ English to Lisu ꓐꓰ ꓕꓳ ꓗꓷ ꓩ ꓠꓬꓲ ꓖꓳ ꓗꓪ ꓔꓷꓹ ꓡ ꓥꓳ꓿ ꓖꓳ ꓡꓱ ꓠꓬꓲ ꓖꓳ ꓟ ꓗꓪ ꓣꓴ ꓢꓲ ꓠꓬꓲ ꓣꓳ ꓮꓽ ꓙꓵ ꓢꓴ ꓩꓳꓸ ꓘꓴꓽ ꓗꓪ ꓙ ꓠꓸ ꓘꓴꓽ ꓗꓪ ꓗꓷ ꓔ ꓢꓲ ꓠꓬꓲ ꓧꓪꓽ ꓒꓴ ꓥꓳꓽ ꓢꓳ ꓙꓰ ꓡꓯ ꓐꓰ ꓢꓯꓼ ꓖꓶ ꓩꓴ ꓡ ꓡꓳ꓿ ꓕꓱ ꓟꓬꓱꓽ ꓟꓽ ꓞꓲ ꓬꓲ ꓗꓪ ꓐꓰ ꓢꓯꓼ ꓖꓶ ꓩꓴ ꓡ ꓓꓴ ꓟ ꓠꓽ ꓠꓲ ꓔꓶ ꓙꓱꓽ ꓕꓱ ꓕꓲ ꓟ ꓟ ꓗꓪ ꓚꓳ ꓙ ꓔ ꓓꓴ ꓟ ꓠꓽ ꓠꓲ ꓐꓯ-ꓢꓲ ꓡꓯ-ꓪꓯ ꓬꓲ ꓚꓰ ꓗꓪ ꓚꓳ ꓠꓬꓲ ꓮꓯ-ꓪꓽ-ꓢ ꓡꓯ-ꓪꓯ ꓮ ꓶ ꓶ ꓐ ꓓꓶ ꓢꓳ ꓠꓹ ꓟ ꓔꓶ ꓙꓱꓽ ꓟꓳꓸ ꓙ ꓔ ꓟ ꓬꓲ ꓔꓶ ꓕꓲ ꓟ ꓥ ꓡꓳ꓿ ꓖꓳ ꓡꓱ ꓠꓬꓲ ꓮꓽ ꓙꓵ ꓢꓴ ꓮꓽ ꓘꓶꓸ ꓢꓯꓼ ꓖꓶ ꓪꓽ ꓖꓶ ꓓꓴ ꓬꓰ ꓡꓯ ꓐꓰ ꓪꓴꓸ ꓩꓴ ꓡ ꓡꓳ꓿ ꓮꓯꓸ-ꓓꓴꓷ ꓮꓯ-ꓑꓲ-ꓡꓲ-ꓗꓷ-ꓫꓵꓽ ꓕꓱ ꓕꓲ ꓟ ꓟ ꓔꓯ ꓫꓬꓹ ꓜꓯꓻ ꓢꓲ ꓠꓬꓲ ꓙꓽ ꓪꓴꓸ ꓠꓶ ꓗꓪ ꓔꓯꓹ ꓗꓷ ꓢꓴ ꓠꓽ ꓠꓲ ꓙꓽ ꓢꓯꓸ ꓠꓲ ꓙꓳ ꓢꓴ ꓡꓯꓼ ꓟꓲ ꓢꓷꓸ ꓗꓪ ꓐꓰ ꓥ ꓡꓳ꓿ ꓕꓱ ꓕꓲ ꓟ ꓟ ꓔꓯ ꓒꓴ ꓫꓵ ꓔꓳꓹ ꓙ ꓢꓴ ꓠꓽ ꓠꓲ ꓲ-ꓓꓲ-ꓬ ꓗꓪ ꓔꓬ ꓟ ꓫꓵꓽ ꓘꓶꓽ ꓒ ꓬꓲ ꓜꓲꓽ ꓒꓴꓽ ꓣꓴ ꓢ ꓗꓪ ꓐꓰ ꓥ ꓡꓳ꓿ ꓕꓱ ꓟꓬꓱꓽ ꓟꓽ ꓞꓲ ꓓꓳ ꓫꓵ ꓬꓲ ꓟꓶꓽ ꓕꓲ ꓟ ꓗꓪ ꓠꓽ ꓠꓲ ꓗꓴꓷꓼ ꓜꓴ ꓡꓳꓸ ꓙ ꓜꓴ ꓐꓰ ꓟꓬ ꓟ ꓑꓳ ꓔꓯꓹ ꓟꓯꓼ ꓝꓲ ꓓꓴ ꓐꓴ ꓖꓪ ꓙꓱ ꓡꓯꓽ ꓘꓳˍ ꓟ ꓓꓳ ꓚ ꓟꓸ ꓖꓶ ꓩꓴ ꓡ ꓥꓳ꓿ ꓗꓴꓷꓼ ꓜꓴ ꓡꓳꓸ ꓙ ꓜꓴ UN Security Council members ꓐꓰ ꓟꓬ ꓟ ꓑꓳ ꓔꓯꓹ ꓟꓯꓼ ꓝꓲ ꓓꓴ ꓐꓴ 2022 ꓘꓳꓼ 5 ꓦ ꓟ 25 ꓠꓬꓲ ꓗꓪ ꓖꓪ ꓙꓱ ꓜꓲ ꓓꓴ ꓕꓲ ꓟ ꓬꓰˍ ꓡꓳ꓿ ꓜꓲ ꓓꓴ ꓖꓳ ꓟ ꓗꓪ ꓠꓽ ꓠꓲ KPICT ꓟꓲꓽ ꓢꓲ ꓢ ꓡ ꓢ ꓖꓳ ꓢ ꓥ ꓟꓲ ꓜꓲ ꓓꓴ ꓖꓳ ꓟ ꓗꓪ ꓬꓲ ꓜꓲ ꓖꓪ ꓙꓱ ꓔ ꓗꓷꓳ꓿ ꓟꓬ ꓟ ꓬꓯꓼ ꓠ ꓐꓰ ꓙ ꓞꓶ ꓗꓪ ꓐꓰ ꓟꓬ ꓟ ꓟꓯꓼ ꓒꓴ ꓓꓵꓽ ꓔꓬ ꓟ ꓚꓱꓹ ꓔꓯ ꓓꓶ ꓞꓶꓽ ꓠꓹ ꓟ ꓟꓯꓼ ꓘꓰꓹ ꓢꓴ ꓐꓴ ꓔꓯ ꓬꓲꓻ ꓙ ꓠꓹ ꓟ ꓖꓪ ꓙꓱ ꓡꓯꓽ ꓘꓳˍ ꓡꓳ꓿ ꓮꓽ ꓠꓬꓲꓸ ꓠꓬꓲ ꓓꓳ ꓫꓵ ꓠꓽ ꓠꓲ ꓕꓱ ꓟꓬ ꓗꓪ ꓛꓲ ꓓꓰꓽ ꓥ ꓢꓴ ꓪ ꓡ ꓠꓹ ꓟ ꓗꓪ ꓡꓯꓼ ꓫꓵ ꓓꓳ ꓫꓵ ꓚ ꓟꓸ ꓖꓶ ꓩꓴ ꓡ ꓥꓳ꓿ ꓮꓽ ꓙꓵ ꓢꓴ ꓧꓪꓽ ꓧꓪꓽ ꓔꓬ꓿